ꓧꓪ ꓧꓪ ꓕꓱ ꓕꓲ ꓙꓵꓹ ꓫꓸ ꓢꓴ ꓟꓶꓽ ꓢꓴˍ ꓐꓰ ꓫꓸ ꓕꓱ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓢꓳ-ꓫꓬ-ꯇꯤ-ꓛꓲ ꓐꓯˍ ꓟ ꓠꓯꓸꓼ ꓗꓪ ꓚꓳ ꓟꓽ ꓓ ꓟꓽ ꓢ ꓥ ꓠꓬ ꓜꓲꓽ ꓜꓲ ꓑꓲꓹ ꓑꓲꓹ ꓟꓽ ꓬꓰˍ ꓟ ꓐꓯˍ ꓟ ꓔꓯ ꓪꓴꓸ ꓓꓵ ꓛꓽ ꓢꓲ ꓐꓯ ꓟꓸ ꓖꓶ ꓓꓴ ꓥꓳ꓿ ꓜꓲꓽ ꓜꓲ ꓑꓲꓹ ꓑꓲꓹ ꓟꓽ ꓬꓰˍ ꓟ ꓐꓯˍ ꓟ ꓠꓬ ꓢꓲ ꓡꓲ ꓟ ꓐꓯˍ ꓟ ꓬꓲ ꓟꓸ ꓟꓲꓽ ꓙꓳˍ ꓡꓳ꓿ ꓮꓸ ꓫꓵ ꓪꓴꓸ ꓠꓬꓲ ꓠꓲ ꓥ ꓟꓲ ꓞꓳ ꓤ ꓟꓬꓱ ꓓꓳꓽ ꓔꓯ ꓐꓬ ꓡꓰ ꓠ ꓜꓲꓽ ꓜꓲ ꓑꓲꓹ ꓑꓲꓹ ꓬꓰˍ ꓟ ꓟꓽ ꓓ ꓟꓽ ꓢ ꓬꓰˍ ꓟ ꓕꓱ ꓡꓱ ꓫꓵꓽ ꓠꓬ ꓙꓳˍ ꓟꓽ ꓓ ꓐꓰ ꓠꓬꓲꓸ ꓠꓬꓲ ꓟꓲ ꓠꓯ ꓗꓪ ꓟꓲ ꓠꓯ ꓞꓳ ꓤ ꓐꓴ ꓠꓬ ꓕꓱ ꓡꓱ ꓐꓯ ꓔꓬ ꓟ ꓥ ꓪ꓿ ꓞꓳ ꓤ ꓟꓬꓱ ꓓꓳꓽ ꓠꓬ ꓒꓵꓽ ꓗꓹ ꓬꓰ ꓒꓵꓽˍ ꓟ ꓠꓲꓹ ꓠꓵ ꓞꓳ ꓒꓵꓽ ꓠꓬꓲ ꓔ ꓟ ꓟꓲ ꓓꓳꓽ ꓖꓶ ꓒꓵꓽˍ ꓟ ꓥ ꓡꓳ꓿ ꓜꓲꓽ ꓜꓲ ꓑꓲꓹ ꓑꓲꓹ ꓟꓽ ꓬꓰˍ ꓟ ꓐꓯˍ ꓟ ꓠꓬ ꓓꓽ ꓪꓴꓸ ꓕꓯ ꓡꓰ ꓟꓲ ꓠꓯ ꓞꓳ ꓤ ꓠꓬ ꓢꓰꓼ ꓟꓽ ꓙꓳˍ ꓟ ꓠꓱꓸ ꓔ ꓢꓴ ꓥ ꓢꓲ ꓛꓬꓻ ꓥꓳꓽ ꓡꓲ ꓗꓴꓸ ꓟ ꓝꓴꓲ ꓙꓳ ꓢꓴ ꓥ ꓥ ꓟꓲ ꓒꓵꓽ ꓠꓬꓲ ꓔ ꓥ꓾ ꓠꓲꓹ ꓠꓵ ꓙꓽ ꓗꓳ ꓠꓬꓲ ꓔ ꓥ꓾ ꓠꓲꓹ ꓠꓵ ꓒꓵꓽ ꓗꓹ ꓬꓰ ꓠꓬꓲ ꓔ ꓥ꓾ ꓟꓬꓱ ꓓꓳꓽ ꓖꓶ ꓒꓵꓽˍ ꓥ ꓐꓰ ꓕꓱ ꓡꓰ ꓐꓯ ꓔꓬ ꓟ ꓥ ꓪ꓿ ꓟꓽ ꓓ ꓟꓽ ꓢ ꓜꓲꓽ ꓜꓲ ꓑꓲꓹ ꓑꓲꓹ ꓬꓰ ꓢꓲ ꓙꓲꓽ ꓔꓬ ꓢꓴ ꓗꓴꓷꓼ ꓙꓲꓽ ꓢꓴ ꓐꓴ ꓔꓯ ꓒꓳꓹ ꓔꓴˍ ꓕꓯ ꓜꓲꓽ ꓜꓲ ꓑꓲꓹ ꓑꓲꓹ ꓬꓰ ꓟꓽ ꓓ꓿ ꓕꓱ ꓕꓲ ꓘꓳꓸ ꓗꓪ ꓜꓲꓽ ꓜꓲ ꓑꓲꓹ ꓑꓲꓹ ꓐꓯˍ ꓟ ꓠꓬ ꓟꓽ ꓓ ꓟꓽ ꓢ ꓜꓲꓽ ꓜꓲ ꓑꓲꓹ ꓑꓲꓹ ꓬꓰˍ ꓟ ꓜꓲꓽ ꓜꓲ ꓑꓲꓹ ꓑꓲꓹ ꓬꓰˍ ꓢꓴ ꓗꓴꓷꓼ ꓙꓲꓽ ꓢꓴ ꓐꓴ ꓔꓯ ꓒꓳꓹ ꓔꓴˍ ꓕꓯ ꓠꓬ ꓡꓽ ꓛꓴꓸ ꓔꓯꓹ ꓢꓷ ꓮꓸ ꓕꓽ ꓔꓯꓹ ꓢꓷ ꓒꓳꓹ ꓔꓴ ꓟꓽ ꓓ ꓐꓱ ꓫꓵꓽ ꓬꓲ ꓟꓸ ꓟꓲꓽ ꓥ ꓪ꓿ ꓕꓱ ꓡꓱ ꓬꓰˍ ꓠꓬ ꓞꓳ ꓢꓰꓼ ꓪꓽ ꓢꓰꓼˍ ꓟ ꓗꓷ ꓡꓰ ꓠꓬ ꓞꓳ ꓤ ꓔꓯ ꓟꓽ ꓒꓵꓽˍ ꓟ ꓗꓷ ꓡꓰ ꓢꓲ ꓧꓪꓸ ꓡꓰ ꓠꓹ ꓟ ꓫꓸ ꓥ ꓐꓱ ꓫꓬꓼ ꓐꓷ꓿ ꓔꓲ ꓒ ꓪꓸ ꓔꓲ ꓬꓳ-ꓦ ꓒꓳ-ꓡꓳ ꓠꓬꓲꓽ ꓡꓰ ꓟꓲ ꓠꓯ ꓕꓲ ꓚꓳ ꓡꓳ ꓗꓪ ꓢꓲ ꓡꓲ ꓟ ꓙꓳ ꓠꓹ ꓟ ꓐꓱ ꓕꓳ ꓶ ꓐꓳ ꓛꓱ ꓩꓴ ꓡ ꓕꓯ ꓞꓳ ꓤ ꓔꓯ ꓜꓲꓽ ꓜꓲ ꓑꓲꓹ ꓑꓲꓹ ꓬꓰˍ ꓟ ꓠꓬ ꓞꓳ ꓤ ꓟꓬꓱ ꓓꓳꓽ ꓔꓯ ꓐꓬ ꓡꓰ ꓝꓲˍ ꓟ ꓞꓳ ꓤ ꓪꓺꓼ ꓙꓵꓽ ꓪꓽ ꓔꓯ ꓐꓬ ꓡꓰ ꓝꓲˍ ꓟ ꓥ ꓢꓲ ꓞꓳ ꓤ ꓟꓬꓱ ꓓꓳꓽ ꓞꓳ ꓤ ꓪꓺꓼ ꓙꓵꓽ ꓪꓽ ꓙꓳˍ ꓥ ꓐꓯˍ ꓟ ꓔꓯ ꓟꓽ ꓒꓵꓽˍ ꓟ ꓗꓷ ꓡꓰ ꓓꓴ ꓟ ꓥ ꓪ ꓐꓰ ꓕꓱ ꓡꓱ ꓐꓯˍ ꓡꓳ꓿ ꓮ ꓡꓲ ꓪꓴꓸ ꓠꓬꓲ ꓠꓲ ꓥ ꓟꓲ ꓞꓳ ꓤ ꓕꓲ ꓣꓳ ꓬꓲ ꓟꓬꓱ ꓓꓳꓽ ꓔꓯ ꓠꓬ ꓟꓽ ꓙꓲˍ ꓟ ꓬꓰ ꓟꓽ ꓓ꓾ ꓜꓲꓽ ꓜꓲ ꓑꓲꓹ ꓑꓲꓹ ꓬꓰ ꓟꓽ ꓓ꓾ ꓟꓽ ꓓ ꓟꓽ ꓢ ꓕꓱ ꓡꓱ ꓫꓵꓽ ꓬꓰ ꓟꓽ ꓓ꓿ ꓞꓳ ꓤ ꓪꓺꓼ ꓙꓵꓽ ꓪꓽ ꓔꓯ ꓠꓬ ꓮ ꓕꓯꓽ ꓥ ꓟꓲ ꓗꓽ ꓕ ꓟꓽ ꓓ꓾ ꓮ ꓕꓯꓽ ꓥ ꓟꓲ ꓑꓲꓸ ꓟꓽ ꓓ꓿ ꓕꓱ ꓡꓱ ꓑꓲꓸ ꓔ ꓠꓬ ꓕꓱ ꓡꓱ ꓗꓽ ꓕ ꓠꓬ ꓜꓲꓽ ꓜꓲ ꓑꓲꓹ ꓑꓲꓹ ꓬꓰˍ ꓠꓬ ꓕꓱ ꓟ ꓠꓬ ꓞꓳ ꓤ ꓪꓺꓼ ꓙꓵꓽ ꓪꓽ ꓞꓳ ꓤ ꓟꓬꓱ ꓓꓳꓽ ꓔꓯ ꓐꓬ ꓡꓰ ꓝꓲˍ ꓟ ꓟꓽ ꓙꓳˍ ꓐꓯˍ ꓟ ꓡꓲꓽ ꓐꓰ ꓕꓲ ꓡꓲ ꓗꓷ ꓡꓰ ꓓꓴ ꓟ ꓥ ꓪ꓿ ꓖꓳ ꓟ ꓪꓴꓸ ꓠꓬꓲ ꓠꓲ ꓞꓳ ꓤ ꓠꓬ ꓕꓲ ꓣꓳ ꓡꓰ ꓕꓲ ꓣꓳ ꓮꓽ ꓙꓵ ꓕꓲ ꓡꓲꓹ ꓞꓳ ꓤ ꓟꓬꓱ ꓓꓳꓽ ꓙꓳˍ ꓟ ꓥ ꓢꓲ ꓗꓴꓷꓼ ꓘꓴꓽ ꓗꓪ ꓢꓲ ꓡꓲ ꓟ ꓙꓳ ꓠꓹ ꓟ ꓠꓬ ꓞꓳ ꓫꓵꓽ ꓞꓳ ꓙꓰꓽ ꓟꓽ ꓘꓶꓽ꓾ ꓞꓳ ꓙꓶꓻ ꓟꓽ ꓘꓶꓽ꓾ ꓞꓳ ꓒꓬꓱꓽ ꓟꓽ ꓘꓶꓽ꓾ ꓧꓪꓽ ꓒꓴ ꓧꓪꓽ ꓠꓯꓸ ꓟꓽ ꓘꓶꓽ꓾ ꓮꓽ ꓙꓵ ꓔꓯ ꓕꓲ ꓡꓲꓹ ꓒꓵꓽ ꓗꓹ ꓬꓰ ꓠꓬꓲ ꓔ ꓟ ꓥ ꓪ꓿ ꓜꓲꓽ ꓜꓲ ꓑꓲꓹ ꓑꓲꓹ ꓟꓽ ꓬꓰˍ ꓟ ꓠꓬ ꓞꓳ ꓤ ꓐꓯˍ ꓟ ꓔꓯ ꓟꓬꓽ ꓠꓬꓲ ꓟꓳꓻ ꓡꓰ ꓝꓲˍ ꓟ ꓚꓱꓹ ꓥ ꓡꓳ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿